ꓮꓽ ꓙꓵ ꓔꓯ ꓧꓪ ꓧꓪ꓿ ꓕꓲ ꓠꓽ ꓡꓰ ꓕꓲ ꓠꓽ ꓧꓪ ꓗꓴꓸ ꓕꓲ ꓒꓱ ꓝꓲ ꓗꓴ ꓙꓳ ꓟ ꓚ ꓫꓴ ꓚ ꓙꓰ ꓚꓱꓹ ꓐꓴ ꓔꓯ ꓐꓯ ꓟꓴ ꓖꓽ ꓟ ꓙꓴ ꓗꓪ ꓐꓰ ꓕꓱ ꓕꓲ ꓠꓽ ꓗꓪ ꓠꓬ ꓠꓯ ꓠꓯ ꓫꓵ ꓫꓵ ꓬꓲꓻ ꓙ ꓕꓳ ꓟ ꓗꓪ ꓐꓰ ꓮ ꓡꓲ ꓫꓵ ꓝꓲ ꓗꓴ ꓙꓳ ꓡ꓾ ꓮ ꓡꓲ ꓫꓵ ꓝꓲ ꓗꓴ ꓟꓶ ꓡ ꓐꓯ ꓟ ꓙꓴ ꓔꓯ ꓐꓯ ꓟꓴ ꓖꓶ ꓩꓴ ꓡ ꓥꓳ꓿ ꓠꓯ ꓠꓯ ꓗꓪ ꓬꓲꓻ ꓙ ꓓꓴ ꓖꓽ ꓟ ꓠꓬ ꓧꓪ ꓗꓴꓸ ꓕꓲ ꓒꓱ ꓝꓲ ꓗꓴ ꓮꓽ ꓟꓬꓹ ꓟꓶ ꓓ ꓟ ꓥ ꓡꓳ꓿ ꓠꓯ ꓠꓯ ꓫꓵ ꓫꓵ ꓚ ꓟꓽ ꓚ ꓕꓯ ꓬꓲꓻ ꓙ ꓔꓯ ꓧꓶꓸ ꓕꓯ ꓓꓳꓽˍ ꓟ ꓪꓴꓸ ꓠꓬꓲ ꓧꓪ ꓗꓴꓸ ꓓꓴ ꓬꓲ ꓘꓴ ꓗꓪ ꓢꓲꓽ ꓫꓬ ꓡꓰ ꓝꓲˍ ꓟ ꓔꓯ ꓠꓬ ꓣꓳ ꓮꓽ ꓙꓵ ꓢꓶ ꓔ ꓟ ꓥ ꓡꓳ꓿ ꓠꓯ ꓠꓯ ꓗꓪ ꓬꓲꓻ ꓙ ꓓꓴ ꓖꓽ ꓟ ꓗꓪ ꓐꓰ ꓠꓬ ꓠꓬꓲ ꓝꓲ ꓗꓴ ꓙꓳˍ ꓟ ꓠꓬ ꓬꓲ ꓪꓴꓽ ꓓꓽ ꓟ ꓔꓯ ꓢꓲꓽ ꓫꓬ ꓡꓰ ꓝꓲ ꓢꓲ ꓠꓬꓲ ꓬꓲ ꓪꓴꓽ ꓓꓽ ꓟ ꓢꓲꓽ ꓫꓬ ꓡꓰ ꓕꓯ ꓠꓬ ꓚ ꓫꓴ ꓚ ꓙꓰ ꓗꓪ ꓐꓰ ꓟꓶˍ ꓟ ꓢꓯꓼ ꓐꓴ ꓔꓯ ꓣꓳ ꓧꓪ ꓗꓴꓸ ꓓꓴ ꓠꓬ ꓠꓬ ꓠꓬꓲ ꓛꓲ ꓣꓳ ꓐ ꓡ ꓟ ꓥ ꓡꓳ꓿ ꓕꓱ ꓡꓱ ꓠꓯ ꓠꓯ ꓬꓲꓻ ꓙ ꓓꓳꓽˍ ꓟ ꓪꓴꓸ ꓠꓬꓲ ꓠꓻ ꓮꓽ ꓟꓬꓹ ꓒꓬꓱꓼ ꓡ ꓟ ꓫꓵꓽ ꓪꓴ ꓔꓯ ꓥ ꓟꓲ ꓠꓲꓸ ꓡꓰ ꓝꓲˍ ꓟ ꓡꓰ ꓟ ꓞꓲ ꓚ ꓫꓴ ꓚ ꓙꓰ ꓗꓪ ꓐꓰ ꓟꓶˍ ꓟ ꓢꓯꓼ ꓐꓴ ꓔꓯ ꓥ ꓟꓲ ꓦꓲ ꓟ ꓠꓬ ꓪ ꓜꓲ ꓙꓱꓹ ꓣꓳ ꓐ ꓡ ꓟ ꓢꓯꓼ ꓪ ꓠꓬꓲ ꓡꓰ ꓝꓲˍ ꓡꓳ꓿ ꓣꓳ ꓙ ꓧꓳꓽ ꓔ ꓟ ꓮꓽ ꓙꓵ ꓔꓯ ꓝꓲˍ ꓟ ꓢꓯꓼ ꓪ ꓠꓬꓲ ꓡ ꓕꓯ ꓠꓽ ꓠꓱꓸ ꓐꓯꓼ ꓞꓲ ꓗꓴ ꓥ ꓟꓲ ꓬꓲ ꓔꓱꓹ ꓬꓲ ꓬꓲ ꓔ ꓬꓲ ꓓꓳ ꓡ ꓟ ꓡꓰ ꓟ ꓞꓲ ꓬꓲꓻ ꓙ ꓓꓳꓽˍ ꓟ ꓠꓬ ꓧꓪ ꓗꓴ ꓜꓲ ꓔꓯ ꓐꓲ ꓡ ꓝꓲ ꓢꓲ ꓬꓲꓻ ꓙ ꓠꓬ ꓫꓵꓻ ꓘꓴ ꓗꓪ ꓟ ꓓꓳ ꓐꓴ ꓔꓯ ꓥ ꓟꓲ ꓢꓲꓽ ꓫꓬ ꓡꓰ ꓝꓲ ꓐ ꓡ ꓡꓳ꓿ ꓬꓲꓻ ꓙ ꓓꓳꓽˍ ꓟ ꓑꓶꓸ ꓓꓴ ꓚꓴ ꓔ ꓢꓯꓸ ꓐꓰ ꓫꓵꓽ ꓢꓯꓸ ꓐꓴ ꓬꓲ ꓫꓵꓼ ꓒꓬꓱꓼ ꓡ ꓟ ꓔꓯ ꓪ ꓠꓬꓲ ꓡ ꓝꓲ ꓢꓲ ꓧꓪ ꓗꓴꓸ ꓓꓴ ꓗꓪ ꓙꓳˍ ꓟ ꓬꓲ ꓞꓲ ꓐꓴ ꓔꓯ ꓠꓲꓸ ꓡꓰ ꓝꓲ ꓠꓲꓹ ꓫꓵˍ ꓟ ꓗꓪ ꓟꓲ ꓓꓳ ꓙ ꓐ ꓡ ꓟ ꓥ ꓡꓳ꓿ ꓖꓳ ꓡꓱ ꓥ ꓟꓲ ꓠꓯ ꓠꓯ ꓫꓵ ꓫꓵ ꓬꓲꓻ ꓙ ꓓꓳꓽ ꓗꓷ ꓗꓸ ꓠꓯ ꓮꓸ ꓔꓲꓸ ꓤ ꓟꓶ ꓫꓵ ꓡꓰ ꓗꓪ ꓞꓲ ꓙ ꓓꓴ ꓟꓽ ꓙ ꓙ ꓔꓬ ꓠ ꓗꓹ ꓡꓳ꓿ ꓮ ꓟꓶ ꓟ ꓡꓰ ꓬꓲꓻ ꓙ ꓗꓪ ꓐꓰ ꓧꓪ ꓗꓴꓸ ꓓꓴ ꓐꓱ ꓶ ꓓꓳ ꓙ ꓖꓶˍ ꓟ ꓠꓬ ꓧꓪ ꓗꓴꓸ ꓓꓴ ꓐꓱ ꓶ ꓢ ꓡꓰˍ ꓟ ꓟꓽ ꓙꓳ ꓙꓳ ꓗꓴꓸ ꓓꓴ ꓘꓴ ꓗꓪ ꓟ ꓟꓬꓱꓽ ꓬꓲ ꓔꓬ ꓟ ꓔꓯ ꓪ ꓠꓬꓲ ꓡ ꓝꓲˍ ꓡꓳ꓿ ꓕꓲ ꓠꓬꓲ ꓗꓪ ꓬꓲꓻ ꓙ ꓡꓲꓸ ꓡꓲ ꓔ ꓗꓪ ꓞꓲ ꓓꓳ ꓠ ꓗꓹ ꓡꓳ ꓐꓰ ꓠꓯꓸ ꓞꓲ ꓔꓯ ꓟꓳꓸ ꓢꓷꓸ ꓠꓲ ꓙꓳ ꓢꓴ ꓐꓴ ꓡꓰ ꓐꓯ ꓔ ꓟ ꓙꓳˍ ꓡꓳ꓿ ꓕꓲ ꓠꓬꓲ ꓗꓪ ꓡꓲꓸ ꓡꓲ ꓔ ꓞꓲ ꓓꓳꓹ ꓟꓽ ꓐ ꓡ ꓠꓬ ꓕꓲ ꓡꓲ ꓔ ꓔꓯ ꓠꓽ ꓓꓳ ꓠ ꓗꓹ ꓡꓳ ꓐꓰ ꓠꓯꓸ ꓞꓲ ꓔꓯ ꓟꓳꓸ ꓢꓷꓸ ꓠꓲ ꓢꓲ ꓢꓴ ꓐꓴ ꓡꓰ ꓐꓯ ꓔ ꓡꓳ꓿ ꓕꓱ ꓗꓪ ꓝꓲꓸ ꓔ ꓡꓳ ꓓꓵꓽ ꓫꓵꓽ ꓠꓬ ꓬꓲꓻ ꓙ ꓓꓳꓽˍ ꓕꓯ ꓞꓹ ꓞꓹ ꓧꓶꓽ ꓧꓶꓽ ꓓꓳꓹ ꓟꓽ ꓓ꓿ ꓕꓲ ꓧꓪꓹ ꓡꓰ ꓬꓲꓻ ꓙ ꓮꓽ ꓟꓬꓹ ꓓꓳꓹ ꓟꓽ ꓓ꓿ ꓕꓲ ꓧꓪꓹ ꓓꓳꓽˍ ꓠꓬ ꓬꓲꓻ ꓙ ꓡꓴ ꓗꓶꓸ ꓕꓲ ꓗꓶꓸ ꓔꓯ ꓫꓵꓸ ꓫꓵˍ ꓡꓰ ꓮꓽ ꓤ ꓮꓽ ꓤ ꓓꓳꓽ ꓠꓽ ꓓ ꓡꓳ꓿ ꓮ ꓟꓶ ꓐꓯ ꓟꓴ ꓖꓶ ꓖꓶ ꓟ ꓠꓬ ꓠꓯꓸ ꓠꓯꓸ ꓫꓵ ꓫꓵ ꓬꓲꓻ ꓙ ꓓꓳꓽˍ ꓟ ꓗꓪ ꓐꓰ ꓮ ꓡꓲ ꓫꓵꓽ ꓝꓲ ꓖꓴ ꓙꓳˍ ꓟ ꓚꓴ ꓔꓯ ꓐꓯ ꓟꓴ ꓖꓶ ꓩꓴ ꓡ ꓗꓷ ꓟ ꓥ ꓡꓳ꓿ ꓠꓯꓸ ꓠꓹ ꓢꓯꓼ ꓖꓶ ꓔꓬ ꓢꓴ ꓮꓽ ꓙꓵ ꓔꓯ ꓮꓽ ꓘꓹ ꓫꓸ ꓟꓳ ꓪ꓿